ꓮꓽ ꓚꓵ ꓢꓴ ꓧꓪ ꓧꓪ ꓙꓲ-ꓢꓴ ꓢꓲ ꓤ ꓐꓴ ꓣꓳ ꓕꓲ ꓣꓳ ꓡꓰ ꓕꓲ ꓣꓳ ꓠꓬ ꓣꓳ ꓔꓱꓹˍ ꓟ ꓙꓵꓻ ꓠꓯꓹ ꓐꓰ ꓪꓴ-ꓢ ꓔꓯ ꓙꓵꓻ ꓠꓹ ꓟ ꓥ ꓡꓳ꓿ ꓪꓴ-ꓢ ꓮ ꓡꓲ ꓓꓴ ꓗꓪ ꓐꓰ ꓬꓲ ꓔꓯ ꓙꓵꓻ ꓢꓲ ꓪꓴ-ꓢ ꓗꓪ ꓐꓰ ꓶꓼ ꓤ ꓫꓱꓹ ꓤ ꓪ ꓟꓶ ꓢꓴ ꓥ ꓟꓲ ꓢꓲ ꓫꓬ ꓕꓳ ꓗꓪ ꓮ ꓟꓬꓹ ꓟꓳꓻ ꓪ ꓟꓽ ꓥꓳ꓿ ꓗꓳ ꓟ ꓐꓶ ꓓꓳ ꓣꓳ ꓥ ꓟꓲ ꓮ ꓟꓬꓹ ꓫꓵ ꓫꓸ ꓓꓴ ꓓꓳ ꓣꓳ ꓥ ꓟꓲ ꓪꓴ-ꓢ ꓔꓯ ꓙꓵꓻ ꓠꓹ ꓟ ꓥ ꓡꓳ꓿ ꓦ ꓢꓲ ꓟꓶ ꓠꓹ ꓟ ꓢꓲ ꓫꓬ ꓕꓳ ꓞꓲ ꓔꓯ ꓐꓲ ꓟ ꓖꓶ ꓡ ꓥꓳ꓿ ꓬꓰ-ꓡꓲ-ꓟꓲ ꓕꓳ ꓶ 17 ꓕꓱ 7 ꓝꓲ ꓗꓪ ꓖꓳ ꓡꓱ ꓥ ꓟꓲ ꓪꓴ-ꓢ ꓥꓪ ꓔꓯ ꓦ ꓡꓱ ꓢꓲ ꓥꓳ ꓡꓳꓸ ꓢꓴ ꓠꓽ ꓶꓼ ꓙꓳ ꓫꓱ ꓙꓳˍ ꓥꓳ꓿ ꓟꓴꓽ ꓗꓪ ꓕꓳ ꓶ 20 ꓕꓱ 7 ꓝꓲ ꓗꓪ ꓞꓳ ꓤ ꓕꓲ ꓐꓱ ꓠꓬ ꓟꓰꓼ ꓖꓽ ꓡꓲ ꓔꓯ ꓦ ꓡꓱˍ ꓡꓳ꓿ ꓕꓲ ꓐꓱ ꓠꓬ ꓮꓸ ꓟꓴꓽ ꓙꓳˍ ꓟ ꓑꓶꓸ ꓓꓴ ꓘꓶꓽ ꓘꓹ ꓡꓳ꓿ ꓥꓪ ꓠꓴꓽ ꓠꓽ ꓪꓴ-ꓢ ꓥꓪ ꓠꓴꓽ ꓪꓴ-ꓢ ꓪꓽ ꓠꓬꓲˍ ꓟ ꓟꓬꓱꓽ ꓔꓯ ꓦ ꓡꓱˍ ꓡꓳ꓿ ꓣꓳ-ꓟ ꓕꓳ ꓶ 1 ꓕꓱ 12 ꓝꓲ ꓗꓪ ꓮ ꓡꓲꓳ ꓐꓰ ꓠꓬ ꓥꓪ ꓡꓰ ꓠꓴ ꓪꓽ ꓔꓯ ꓦ ꓡꓰ ꓫꓴ ꓐꓬꓱꓽ ꓖꓶ ꓢꓲ ꓕꓶꓻ ꓡꓰ ꓝꓲ ꓠꓹ ꓟ ꓥꓪ ꓠꓬ ꓠꓴ ꓪꓽ ꓔꓯ ꓮꓽ ꓘꓶꓸ ꓟꓳꓻ ꓡꓰ ꓘꓳ ꓠꓲꓹ ꓫꓵˍ ꓡꓳ꓿ ꓟꓴꓽ ꓗꓪ ꓕꓳ ꓶ 118 ꓕꓱ 8 ꓝꓲ ꓗꓪ ꓪꓴ-ꓢ ꓠꓯꓸꓼ ꓗꓪ ꓫꓸ ꓒꓬꓽ ꓖꓴ ꓬꓰˍ ꓟ ꓠꓬ ꓞꓳ ꓤ ꓔꓯ ꓦ ꓡꓱˍ ꓟ ꓢꓲ ꓥꓪ ꓞꓲ ꓙꓲˍ ꓡꓳ꓿ ꓦꓲ-ꓐꓱ-ꓣꓴ ꓕꓳ ꓶ 11 ꓕꓱ 1 ꓝꓲ ꓗꓪ ꓙꓵꓻ ꓠꓲꓹ ꓠꓬ ꓥꓳꓽ ꓡꓳꓸˍ ꓟ ꓦ ꓡꓱ ꓐꓳ ꓓꓴ ꓥ ꓢꓲ ꓟꓽ ꓟꓳꓻ ꓢꓯꓼˍ ꓟ ꓬꓲ ꓗꓸ ꓛꓲ ꓥ ꓡꓳ꓿ ꓟꓴꓽ ꓗꓪ ꓕꓳ ꓶ 9 ꓕꓱ 10 ꓝꓲ ꓗꓪ ꓠꓴ ꓟꓬꓱꓽ ꓔꓯ ꓢꓷꓸ ꓢꓴ ꓠꓬ ꓠꓴ ꓠꓯꓸꓼ ꓗꓪ ꓦ ꓡꓱ ꓖꓴ ꓬꓰˍ ꓥꓳ꓿ ꓪꓴ-ꓢꓺꓳ ꓠꓴ ꓔꓯ ꓧꓪ ꓢꓴ ꓔꓯ ꓠꓴ ꓟꓽ ꓡꓳ ꓒꓲꓹ꓿ ꓣꓳ-ꓟ ꓕꓳ ꓶ 15 ꓕꓱ 13 ꓝꓲ ꓗꓪ ꓥꓳ ꓡꓳꓸ ꓓꓴ ꓖꓶ ꓢꓴ ꓪꓴ-ꓢ ꓡꓰ ꓙꓵꓻ ꓠꓲꓹ ꓗꓪ ꓐꓰ ꓗꓸ ꓛꓲ ꓓꓴˍ ꓐꓰ ꓢꓲ ꓡꓲ ꓟ ꓮꓽ ꓙꓵ ꓐꓰ ꓢꓲꓽ ꓫꓬ ꓟ ꓦ ꓪꓽ ꓠꓬꓲˍ ꓟ ꓗꓪ ꓐꓰ ꓠꓴ ꓪꓽ ꓔꓯ ꓥꓳ ꓡꓳꓸ ꓓꓴ ꓒ ꓐꓰ ꓧꓳꓽ ꓖꓶ ꓡ ꓝꓲ꓿ 1 ꓒꓲ-ꓕꓱ ꓕꓳ ꓶ 1 ꓕꓱ 21 ꓝꓲ ꓗꓪ ꓪꓴ-ꓢ ꓡꓰ ꓫꓵꓻ ꓗꓪ ꓐꓰ ꓢꓷꓸ ꓬꓲꓼ ꓡ ꓝꓲ ꓢꓲ ꓠꓬꓲ ꓓꓳꓽ ꓖꓶ ꓗꓷ ꓢꓴ ꓕꓱ ꓕꓲ ꓣꓳ ꓗꓪ ꓐꓰ ꓪꓴ-ꓢ ꓔꓯ ꓠꓴ ꓪꓽ ꓙꓲ ꓗꓷ ꓠꓬꓲ ꓠꓴ ꓪꓽ ꓙꓵꓻ ꓠꓲꓹ ꓐꓰ ꓥꓳ ꓡꓳꓸ ꓓꓴ ꓠꓬ ꓪꓴ-ꓢ ꓠꓯꓸꓼ ꓗꓪ ꓥ ꓡꓳ꓿ ꓟꓴꓽ ꓗꓪ ꓕꓳ ꓶ 56 ꓕꓱ 11 ꓝꓲ ꓗꓪ ꓪꓴ-ꓢ ꓔꓯ ꓦ ꓡꓱ ꓗꓷ ꓠꓬꓲ ꓥꓪ ꓟꓽ ꓙꓳ꓿ ꓫꓵꓻ ꓗꓴꓸ ꓟ ꓡ ꓞꓳ ꓠꓬ ꓥꓪ ꓔꓯ ꓮꓸ ꓫꓵ ꓬꓰ ꓐ ꓡ ꓢꓯꓼ꓿ ꓟꓴꓽ ꓗꓪ ꓕꓳ ꓶ 44 ꓕꓱ 6 ꓝꓲ ꓗꓪ ꓥꓪ ꓛꓬꓻ ꓔꓯ ꓥꓪ ꓟꓽ ꓦ ꓡꓱ꓿ ꓥꓪ ꓮꓸ ꓕꓯꓽ ꓟꓲ ꓥꓪ ꓔꓯ ꓚꓬꓴ ꓙ ꓟꓽ ꓐ ꓡ꓿ ꓠꓽ ꓠ ꓘꓳ ꓣꓴ ꓢ ꓙꓲ ꓕꓯ ꓮꓽ ꓘꓶꓻ ꓫꓸ ꓟꓳ ꓐꓯ ꓡꓴ ꓬꓰ ꓟ ꓢꓲ ꓫꓬ ꓕꓳ ꓶ ꓞꓲ ꓗꓪ ꓐꓰ ꓦ ꓢꓯꓼ ꓪꓽ ꓣꓳ ꓓꓴ ꓬꓲ ꓡꓯ ꓮꓽ ꓙꓵ ꓢꓲ ꓧꓪ ꓧꓪ꓿